ꓮꓽ ꓙꓵ ꓢꓴ ꓧꓪ ꓧꓪ ꓕꓲ ꓕꓲ ꓠꓽ ꓟ ꓠꓬ ꓢꓲ ꓒꓽ ꓬꓰ-ꓢꓴ ꓫꓸ ꓬꓲꓼ ꓡ ꓟ ꓢ ꓠꓽ ꓕꓲ ꓠꓽ ꓟ ꓠꓽ ꓦꓬꓼ ꓠꓬꓲ ꓥ ꓡꓳ꓿ ꓢꓲ ꓒꓽ ꓬꓰ-ꓢꓴ ꓠꓬ ꓫꓵꓻ ꓓꓴꓽ ꓙ ꓧꓪ ꓡꓰꓳ꓿ ꓢꓲ ꓒꓽ ꓬꓰ-ꓢꓴ ꓠꓬ ꓝꓮꓲ ꓕꓲ ꓧꓪ ꓟꓽ ꓫꓵꓻ꓿ ꓬꓲ ꓠꓬ ꓮꓸ ꓫꓵ ꓟꓲ ꓐ ꓡ ꓢꓴ ꓥ ꓡꓳ ꓐꓯˍ ꓟ ꓬꓲ ꓠꓬ ꓬꓲ ꓝꓲ ꓓꓴ ꓐꓴ ꓔꓯ ꓟꓳꓸ ꓖꓶˍ ꓡꓳ꓿ ꓬꓲ ꓝꓲ ꓓꓴ ꓐꓴ ꓠꓬ ꓢꓲ ꓒꓽ ꓬꓰ-ꓢꓴ ꓬꓲ ꓟꓲ ꓠꓯ ꓗꓪ ꓔꓬ ꓕꓯ ꓓꓵꓽ ꓙꓽ ꓟꓶ ꓓꓴ ꓟꓬꓽ ꓟꓬꓹ ꓬꓰ ꓖꓶˍ ꓟ ꓬꓲ ꓪꓽ ꓐꓴ ꓟꓳꓻ ꓡꓰꓳ꓿ ꓢꓲ ꓒꓽ ꓬꓰ-ꓢꓴ ꓠꓬ ꓫꓵꓻ ꓢꓴ ꓔꓯ ꓫꓸ ꓬꓲꓼ ꓡ ꓝꓲ ꓐ ꓡ ꓢꓴ꓾ ꓫꓵꓻ ꓢꓴ ꓔꓯ ꓟꓬꓲ ꓬꓲ ꓪꓽ ꓠꓬꓲˍ ꓟ ꓣꓳ ꓛꓰꓽ ꓗꓪ ꓐꓰ ꓫꓸ ꓬꓲꓼ ꓡ ꓠ ꓞꓲ ꓬꓰ ꓐ ꓡ ꓟ ꓐꓰ ꓟꓬ ꓢꓲꓽ ꓠꓬꓲ ꓟꓽ ꓟꓳꓻ ꓢꓴ ꓔꓯ ꓟꓬ ꓢꓲꓽ ꓠꓬꓲ ꓟꓳꓻ ꓡ ꓠ ꓞꓲ ꓬꓰ ꓖꓶˍ ꓟ꓾ ꓠꓻ ꓔꓬ ꓒꓬꓽ ꓔꓬ ꓢꓴ ꓔꓯ ꓫꓬꓹ ꓖꓶˍ ꓟ꓾ ꓑ ꓑ ꓠꓬꓲꓽ ꓘꓳꓸ ꓐꓰ ꓥꓪꓸ ꓠꓬꓲꓽ ꓟ ꓗꓪ ꓐꓰ ꓞꓳ ꓤ ꓬꓲ ꓟꓶꓽ ꓬꓲ ꓔꓴ ꓖꓶ ꓙꓽ ꓟꓶ ꓘꓴˍ ꓟ ꓣꓳ ꓛꓰꓽ ꓓꓵꓽ ꓙꓽ ꓟꓶ ꓓꓴ ꓕꓲ ꓟꓬ ꓟ ꓬꓰ ꓟꓸ ꓖꓶˍ ꓡꓳ꓿ ꓬꓲ ꓝꓲ ꓓꓴ ꓐꓴ ꓥ ꓟꓲ ꓬꓲ ꓪꓴꓸ ꓬꓲ ꓔꓯ ꓙꓵꓻ ꓡꓳ꓿ ꓖꓳ ꓡꓱ ꓥ ꓟꓲ ꓢꓲ ꓒꓽ ꓬꓰ-ꓢꓴ ꓫꓵꓻ ꓗꓪ ꓡꓰ ꓢꓲ ꓢ ꓦꓬꓼ ꓢ ꓠꓬꓲ ꓖꓸ ꓘꓴ ꓗꓪ ꓔꓬ ꓕꓯ ꓠꓽ ꓬꓲ ꓝꓲ ꓓꓴ ꓐꓴ ꓠꓬ ꓟꓽ ꓙꓲ ꓗꓷ ꓡꓰꓳ꓿ ꓬꓲ ꓪꓽ ꓠꓬ ꓠꓲꓹ ꓟ ꓣꓴ ꓡꓰꓳ꓾ ꓠꓲꓹ ꓟ ꓣꓴꓽˍ ꓡꓰꓳ꓾ ꓠꓲꓹ ꓟ ꓒꓳꓹ ꓙꓲ ꓒꓳꓹ ꓡ ꓗꓷ ꓡꓰ ꓢꓲ ꓠꓲꓹ ꓟ ꓢꓸ ꓢꓸ ꓡꓰ ꓐꓰ ꓔꓬ ꓖꓴˍ ꓡꓳ꓿ ꓖꓳ ꓡꓱ ꓠꓬꓲ ꓢꓲ ꓒꓽ ꓬꓰ-ꓢꓴ ꓡꓰ ꓬꓲ ꓪꓴꓸ ꓔꓯ ꓝꓮꓲ ꓕꓲ ꓧꓪꓹ ꓟꓳꓸ ꓖꓶ ꓡ ꓡꓳ꓿ ꓝꓮꓲ ꓕꓲ ꓧꓪꓹ ꓡꓰ ꓟꓽ ꓞꓲ ꓟꓽ ꓠꓽ ꓟꓽ ꓠꓽ ꓬꓲ ꓪꓽ ꓔꓯ ꓟꓳꓸ ꓖꓶˍ ꓡꓳ꓿ ꓖꓳ ꓡꓱ ꓢꓲ ꓬꓲ ꓪꓽ ꓠꓬ ꓙꓱꓻ ꓡꓰˍ ꓡꓳ꓿ ꓬꓲ ꓪꓽ ꓐꓴ ꓠꓬ ꓥꓪ ꓠꓴꓽ ꓢꓲ ꓒꓽ ꓠꓬ ꓟꓽ ꓔꓬ꓾ ꓥꓪ ꓠꓴꓽ ꓪꓴ-ꓢ꓾ ꓥꓪ ꓠꓴꓽ ꓦ ꓡꓱ ꓔꓬ ꓟ ꓢꓲ ꓒꓽ ꓠꓬ ꓟꓽ ꓔꓬ ꓐꓰ ꓠꓲꓹ ꓟ ꓠꓯꓸꓼ ꓗꓪ ꓓꓵꓽ ꓙꓽ ꓔꓬ ꓡꓳ꓿ ꓖꓳ ꓡꓱ ꓥ ꓟꓲ ꓢꓲ ꓒꓽ ꓠꓬ ꓬꓲ ꓪꓽ ꓔꓯ ꓠꓲꓹ ꓟ ꓫꓱ ꓫꓱ ꓡꓰ ꓟꓸ ꓖꓶˍ ꓡꓳ꓿ ꓠꓬꓲꓸ ꓠꓬꓲ ꓣꓳ ꓐ ꓙꓽ ꓟ ꓟꓸ ꓟꓲ ꓗꓪ ꓥ ꓟꓲ ꓬꓲ ꓝꓲ ꓓꓴ ꓐꓴ ꓠꓬ ꓢꓲ ꓒꓽ ꓬꓰ-ꓢꓴ ꓫꓴ ꓘꓪ ꓡꓰ ꓗꓸ ꓠꓯꓸ ꓝꓲꓸ ꓛꓬ ꓧꓶꓸ ꓕꓯ ꓬꓲ ꓪꓽ ꓬꓰ ꓗꓳꓸ ꓡ ꓟ ꓟꓬꓱꓽ ꓔꓯ ꓬꓰ ꓠꓹ ꓟ ꓙꓬ ꓡꓳ꓿ ꓥꓪꓸ ꓓꓳꓽ ꓬꓰ ꓠꓹ ꓟ ꓬꓲꓼ ꓙꓰ ꓠꓹ ꓟ ꓖꓪ ꓙꓱ ꓡꓯꓽ ꓘꓳˍ ꓡꓳ꓿ ꓬꓲ ꓪꓽ ꓦꓲ ꓗꓪ ꓬꓲꓼ ꓙꓰ ꓢꓲ ꓥꓪꓸ ꓓꓳꓽ ꓪꓴꓽ ꓙꓽ ꓠꓹ ꓟ ꓕꓱ ꓡꓱ ꓐꓰ ꓖꓪ ꓙꓱ ꓡꓯꓽ ꓘꓳˍ ꓡꓳ꓿ ꓢꓲ ꓒꓽ ꓬꓰ-ꓢꓴ ꓠꓬ ꓬꓲ ꓪꓽ ꓔꓬ ꓗꓪ ꓡꓻ ꓢꓲ ꓟꓳꓸ ꓖꓶˍ ꓡꓳ꓿ ꓖꓳ ꓕꓯ ꓬꓲ ꓪꓽ ꓠꓬ ꓢꓲ ꓒꓽ ꓥ ꓟ ꓢꓷꓸ ꓡꓰ ꓡꓳ꓿ ꓢꓲ ꓒꓽ ꓬꓰ-ꓢꓴ ꓡꓰ ꓬꓲ ꓪꓽ ꓔꓯ ꓟꓳꓻ ꓕꓯ ꓮꓸ ꓫꓵ ꓐꓯ ꓟꓴ ꓞꓹ ꓟ ꓟꓽ ꓬꓰ꓿ ꓢꓲ ꓒꓽ ꓬꓰ-ꓢꓴ ꓠꓬ ꓠꓴ ꓡꓰ ꓠꓴ ꓪꓽ ꓐꓴ ꓡꓰ ꓥꓪ ꓔꓯ ꓡꓳ ꓦꓬ ꓗꓷ ꓟ ꓑꓶꓸ ꓓꓴ ꓐꓯ ꓢꓲ ꓬꓲ ꓠꓬ ꓟꓽ ꓑꓱꓹ ꓕ꓿ ꓖꓳ ꓡꓱ ꓠꓬꓲ ꓥ ꓟꓲ ꓢꓲ ꓒꓽ ꓬꓰ-ꓢꓴ ꓠꓬ ꓬꓲ ꓪꓽ ꓔꓯ ꓠꓱ ꓠꓲꓹ ꓟꓳꓸ ꓖꓶ ꓢꓲ ꓒꓲ-ꓕꓱ ꓔꓯ ꓥ ꓟꓲ ꓒꓲ-ꓕꓱ ꓠꓴ ꓥꓪ ꓔꓯ ꓠꓲꓹ ꓠꓵˍ ꓡ ꓐꓰ ꓢ ꓧꓪꓹ ꓠ ꓠꓬꓲˍ ꓡꓳ꓿ ꓒꓲ-ꓕꓱ ꓥ ꓟꓲ ꓢ ꓧꓪꓹ ꓥꓪ ꓠꓴ ꓔꓯ ꓠꓲꓹ ꓠꓵˍ ꓡꓳ ꓐꓰ ꓒꓳꓹ ꓖꓶˍ ꓡꓳ꓿ ꓮꓸ ꓫꓵ ꓑꓶꓸ ꓓꓴ ꓢꓲ ꓒꓽ ꓬꓰ-ꓢꓴ ꓕꓱ ꓡꓱ ꓐꓰ ꓠ ꓠꓬꓲ ꓔꓬ ꓡ꓿ ꓢꓲ ꓒꓽ ꓬꓰ-ꓢꓴ ꓠꓬ ꓞꓳ ꓤ ꓔꓯ ꓮꓽ ꓘꓶꓸ ꓠꓲꓹ ꓠꓵˍ ꓟ ꓑꓶꓸ ꓓꓴ ꓞꓳ ꓤ ꓠꓱ ꓠꓲꓹ ꓔꓯ ꓥ ꓟꓲ ꓬꓲ ꓕꓱ ꓡꓱ ꓐꓰ ꓓꓰꓽ ꓔꓬ ꓟ ꓥ ꓡꓳ꓿ ꓣꓳ ꓮ ꓟꓶ ꓠꓬ ꓠꓬꓲ ꓢꓲ ꓒꓽ ꓬꓰ-ꓢꓴ ꓫꓵꓻ ꓟ ꓗꓪ ꓐꓰ ꓫꓸ ꓬꓲꓼ ꓡ ꓟ ꓦꓬꓼ ꓠꓬꓲ ꓗꓪ ꓢꓲ ꓒꓽ ꓬꓰ-ꓢꓴ ꓔꓯ ꓣꓳ ꓠꓱ ꓠꓲꓹ ꓮ ꓡꓲ ꓪꓴ ꓙꓳˍ ꓐꓯˍ ꓟ ꓟꓳꓸ ꓖꓶ ꓠ ꓗꓹ ꓡꓳ꓿ ꓠꓱ ꓠꓲꓹ ꓗꓪ ꓗꓪ ꓐꓰ ꓡꓰ ꓞꓳ ꓤ ꓤꓶꓻ ꓠꓬ ꓡꓶꓸ ꓙꓰˍ ꓡꓳ꓿ ꓒꓲ-ꓕꓱ ꓐꓰ ꓬꓲ ꓝꓲ ꓓꓴ 12 ꓣꓳ ꓟ ꓠꓬ ꓢꓲ ꓒꓽ ꓬꓰ-ꓢꓴ ꓬꓲ ꓘꓶꓽ ꓗꓪ ꓔꓬ ꓕꓯ ꓢꓲ ꓒꓽ ꓬꓰ-ꓢꓴ ꓓꓵꓽ ꓙꓽ ꓮ ꓓꓴ ꓟꓵꓽ ꓮꓽ ꓟꓬꓹ ꓬꓲ ꓟꓳꓸ ꓖꓶˍ ꓥ ꓟꓲ ꓬꓲ ꓪꓽ ꓠꓬ ꓠꓲꓹ ꓟ ꓟꓽ ꓡꓶꓸ ꓙꓰ꓾ ꓠꓲꓹ ꓟ ꓬꓲ ꓪꓽ ꓤꓶꓻ ꓔꓯ ꓡꓶꓸ ꓙꓰ ꓟꓽ ꓐ ꓡ꓿ ꓢꓲ ꓒꓽ ꓬꓰ-ꓢꓴ ꓫꓱ ꓗꓸ ꓠꓯꓸ ꓬꓲ ꓪꓽ ꓠꓬ ꓮꓽ ꓠꓱ ꓕꓯ ꓬꓲ ꓪꓽ ꓬꓰˍ ꓟ ꓟꓬꓱꓽ ꓔꓯ ꓡꓰ ꓝꓮꓲ ꓕꓲ ꓧꓪ ꓬꓰ ꓠꓹ ꓟ ꓓꓵꓽ ꓙꓽˍ ꓡꓳ꓿ ꓖꓳ ꓡꓱ ꓥ ꓟꓲ ꓢꓲ ꓒꓽ ꓬꓰ-ꓢꓴ ꓫꓸ ꓬꓲꓼ ꓡ ꓢꓲ ꓬꓲ ꓪꓽ ꓔꓯ ꓟꓳꓸ ꓖꓶ ꓢꓲ ꓢꓲ ꓒꓽ ꓬꓰ-ꓢꓴ ꓬꓲ ꓪꓽ ꓔꓯ ꓠꓱ ꓠꓲꓹ ꓟꓳꓸ ꓖꓶˍ ꓕꓯ ꓬꓲ ꓪꓽ ꓠꓬ ꓠꓲꓹ ꓟ ꓒꓳꓹ ꓬꓲꓼ ꓡ ꓡꓳ꓿ ꓬꓲ ꓪꓽ ꓤꓶꓻ ꓔꓯ ꓥ ꓟꓲ ꓪꓴ-ꓢ ꓐꓱ ꓶ ꓖꓶ ꓐ ꓡ ꓡꓳ꓿ ꓖꓳ ꓡꓱ ꓠꓬꓲ ꓬꓲ ꓪꓽ ꓠꓬ ꓢꓲ ꓒꓽ ꓬꓰ-ꓢꓴ ꓠꓱ ꓠꓲꓹ ꓔꓯ ꓟꓶ ꓡꓰ ꓟ ꓑꓶꓸ ꓓꓴ ꓢꓲ ꓒꓽ ꓬꓰ-ꓢꓴ ꓡꓰ ꓬꓲ ꓪꓽ ꓔꓯ ꓟꓽ ꓐꓯ ꓘꓶꓽ ꓟ ꓑꓶꓸ ꓓꓴ ꓢꓲ ꓒꓽ ꓬꓰ-ꓢꓴ ꓡꓰ ꓬꓲ ꓪꓽ ꓔꓯ ꓟꓽ ꓑꓱꓹ ꓕ ꓟ ꓑꓶꓸ ꓓꓴ ꓬꓲ ꓪꓽ ꓠꓬ ꓪꓴ-ꓢ ꓠꓱ ꓠꓲꓹ ꓔꓯ ꓢꓷꓸ ꓡꓰ ꓢꓲ ꓠꓬꓲ ꓬꓲ ꓪꓽ ꓤꓶꓻ ꓔꓯ ꓡꓰ ꓪꓴ-ꓢ ꓔꓯ ꓖꓶ ꓗꓷꓳ꓿ ꓬꓲ ꓟꓶꓽ ꓕꓯ ꓬꓲ ꓪꓽ ꓠꓬ ꓞꓳ ꓤ ꓗꓪ ꓐꓰ ꓫꓵꓽˍ ꓟ ꓔꓯ ꓟꓶ ꓡꓰꓳ꓿ ꓖꓳ ꓡꓱ ꓠꓬꓲ ꓣꓳꓽ ꓠꓬ ꓪꓴ-ꓢ ꓡꓰ ꓢꓲ ꓒꓽ ꓬꓰ-ꓢꓴ ꓡꓰ ꓬꓲ ꓪꓽ ꓔꓯ ꓟꓽ ꓐꓯ ꓞꓷꓹ ꓟ ꓑꓶꓸ ꓓꓴ ꓬꓲ ꓪꓽ ꓠꓬ ꓬꓲ ꓪꓽ ꓤꓶꓻ ꓔꓯ ꓖꓶ ꓐ ꓡ ꓡꓳ꓿ ꓬꓲ ꓟꓶꓽ ꓕꓯ ꓬꓲ ꓪꓽ ꓠꓬ ꓞꓳ ꓤ ꓡꓰ ꓐꓶꓽ ꓞꓳ ꓡꓰ ꓫꓵꓽˍ ꓟ ꓢꓲ ꓒꓽ ꓬꓰ-ꓢꓴ ꓐꓱ ꓶ ꓫꓬꓼ ꓟꓬ ꓖꓶ ꓗꓷ ꓟ ꓟꓶˍ ꓡꓳ꓿ ꓢꓲ ꓒꓽ ꓬꓰ-ꓢꓴ ꓬꓲ ꓝꓲ ꓓꓴ 12 ꓣꓳ ꓘꓳꓽ ꓗꓪ ꓬꓳ-ꓦ ꓝꓴꓸ ꓗꓳꓸ ꓙꓰ ꓠꓬ ꓮꓽ ꓙꓵ ꓠꓬ ꓢꓲ ꓒꓽ ꓬꓰ-ꓢꓴ ꓐꓱ ꓶ ꓫꓬꓼ ꓟꓬ ꓖꓶ ꓗꓷ ꓫꓵꓽ ꓡꓰ ꓥꓳ꓿ ꓮꓽ ꓙꓵ ꓠꓬ ꓢꓴ ꓡꓰ ꓫꓵꓽˍ ꓟ ꓟꓶ ꓢꓴ ꓡꓰ ꓥꓳ꓿ ꓬꓲ ꓪꓽ ꓠꓬ ꓚꓵ ꓚꓵ ꓢꓲ ꓒꓽ ꓬꓰ-ꓢꓴ ꓬꓲ ꓠꓱ ꓠꓲꓹ ꓔꓯ ꓟꓶ ꓡꓰ ꓕꓯ ꓠꓽ ꓬꓲ ꓪꓽ ꓠꓬ ꓠꓲꓹ ꓟ ꓡꓶꓸ ꓢꓲ ꓤꓶꓻ ꓔꓯ ꓟꓲ ꓖꓶ ꓐ ꓡ ꓡꓳ꓿ ꓖꓳ ꓡꓱ ꓠꓬꓲ ꓣꓳ ꓥ ꓟꓲ ꓣꓳ ꓤꓶꓻ ꓗꓪ ꓢꓲ ꓒꓽ ꓬꓰ-ꓢꓴ ꓔꓯ ꓚꓵ ꓚꓵ ꓠꓲꓹ ꓠꓵˍ ꓡ꓿ ꓢꓲ ꓒꓽ ꓬꓰ-ꓢꓴ ꓣꓳ ꓔꓯ ꓠꓲꓹ ꓠꓵˍ ꓟ ꓠꓱ ꓠꓲꓹ ꓔꓯ ꓚꓵ ꓚꓵ ꓣꓳ ꓪꓳꓻ ꓔ ꓐ ꓡ ꓡ ꓣꓳ ꓢꓷꓸˍ ꓡ ꓐꓯˍ ꓟ ꓓꓵꓽ ꓙꓽ ꓠꓬꓲ ꓡꓯ꓿ ꓢꓲ ꓒꓽ ꓬꓰ-ꓢꓴ ꓠꓬ ꓣꓳ ꓔꓯ ꓮꓽ ꓘꓶꓸ ꓠꓲꓹ ꓠꓵˍ ꓡꓳ꓿ ꓕꓲ ꓠꓬꓲ ꓙꓳˍ ꓠꓬ ꓣꓳ ꓠꓬ ꓬꓲ ꓐꓰ ꓕꓲ ꓞꓲꓼ ꓕꓲ ꓑ ꓔꓬ ꓪ ꓥꓳ ꓟ ꓕꓯˍ ꓟꓲ ꓓꓵꓽ ꓙꓽ ꓢꓲ ꓠꓬꓲ ꓣꓳ ꓕꓱ ꓡꓱ ꓐꓰ ꓟꓲ ꓠꓯ ꓗꓪ ꓔꓬ ꓕꓯ ꓬꓲ ꓔꓯˍ ꓟꓲ ꓣꓳ ꓐ ꓡ ꓕꓯ ꓑꓳꓸ ꓠꓲꓹ ꓠꓵ ꓢꓲ ꓣꓳ ꓚꓳ ꓡꓳ ꓚꓳ ꓫꓱ ꓔꓯ ꓥ ꓟꓲ ꓠꓲꓹ ꓠꓵ ꓐ ꓡ ꓠꓬ ꓕꓱ ꓟ ꓠꓬ ꓗꓹ ꓞꓲꓼˍ ꓟ ꓢꓲ ꓡꓲ ꓟ ꓣꓳ ꓛꓲ ꓮ ꓕꓯˍ ꓟꓲ ꓟꓶˍ ꓥꓳ ꓐꓰ ꓕꓲ ꓕꓲ ꓧꓪ ꓠꓬ ꓟꓶˍ ꓥꓳ ꓐꓰ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓥ ꓡꓳ꓿ ꓖꓳ ꓡꓱ ꓠꓬꓲ ꓣꓳ ꓫꓬꓼ ꓕꓱ ꓙꓲ ꓡꓯ ꓢꓲ ꓒꓽ ꓔꓯ ꓪꓸ ꓜꓲ ꓕꓲ ꓠꓬꓲ ꓑꓶꓸ ꓕꓲ ꓠꓬꓲ ꓠꓲꓹ ꓠꓵ ꓐ ꓡ ꓠꓹ ꓟ ꓣꓳ ꓛꓲ ꓓꓰꓽ ꓡꓯ ꓮꓽ ꓙꓵ ꓔꓯ ꓢꓸ ꓟꓳ꓿